ꓠꓴ ꓦꓲ ꓗꓪ ꓜꓽ ꓠꓱ ꓪꓴꓻ ꓔꓯ ꓜꓽ ꓜꓽ ꓕꓽ ꓙ ꓠꓹ ꓣꓱꓽ ꓝꓲˍ ꓡ꓾ ꓡꓳ ꓖꓪ ꓝꓲˍ ꓡ꓾ ꓥ ꓠꓬ ꓢꓯꓸ ꓐꓬꓱꓽ ꓛꓳꓽ ꓝꓲˍ ꓡ꓿ ꓬꓲ ꓪꓽ ꓔꓯ ꓠꓴ ꓕꓲ ꓡꓰ ꓡꓯꓽ ꓘꓳˍ ꓠꓬ ꓬꓲ ꓪꓽˍ ꓟꓲ ꓣꓱꓽ ꓠꓹ ꓟ ꓐꓱ ꓡꓯꓼ ꓟꓽ ꓕꓱꓼ ꓡ꓿ ꓮꓽ ꓗ ꓢꓲ ꓠꓴˍ ꓟꓲ ꓡꓯꓼ ꓟꓽ ꓕꓱˍ ꓟ ꓑꓶꓸ ꓓꓴ ꓡꓯꓽ ꓘꓳˍ ꓟ ꓙꓳˍ꓿ ꓟꓽ ꓡꓯꓽ ꓘꓳˍ ꓕꓽ ꓠꓽ ꓠꓲ ꓜꓽ ꓠꓱ ꓪꓴꓻ ꓠꓲ ꓣꓱꓽ ꓔꓯ ꓡꓯꓼ ꓝꓯꓼ ꓡ ꓟ ꓥꓴ ꓡ ꓟ ꓕꓲ ꓙꓳˍ ꓟ ꓑꓶꓸ ꓓꓴ ꓡꓯꓽ ꓘꓳˍ ꓟ ꓙꓳˍ꓿ ꓕꓲ ꓡꓰ ꓔꓲ ꓬꓰˍ ꓥꓳ ꓐꓯ ꓠꓽ ꓠꓲ ꓢꓲ ꓠꓲ ꓙꓳ ꓒ ꓪꓴ ꓧꓪ ꓟꓲ ꓢꓴ ꓡꓰ ꓐꓯˍ ꓟ ꓠꓽ ꓠꓲ ꓜꓽ ꓠꓱ ꓪꓴꓻ ꓔꓯ ꓕꓱ ꓟꓶ ꓐꓯˍ ꓟ ꓠꓻ ꓫꓵꓽ ꓕꓱ ꓟ ꓠꓻ ꓐ ꓡ ꓥ ꓐꓯˍ꓿ ꓥ ꓠꓬ ꓜꓽ ꓠꓱ ꓪꓴꓻ ꓔꓯ virtual autism ꓐꓯˍ ꓟ ꓕꓱ ꓟ ꓠꓻ ꓐ ꓡ ꓥ ꓐꓯˍ꓿ ꓕꓲ ꓡꓰ ꓔꓲ ꓛꓱꓼ ꓡ ꓕꓽ ꓠꓽ ꓠꓲ ꓮ ꓡꓲ ꓗ ꓡ ꓜꓽ ꓠꓱ ꓪꓴꓻ ꓠꓽ ꓠꓲ ꓕꓲ ꓠꓶꓸ ꓮꓽ ꓓ ꓣꓳˍ ꓡꓰ ꓪꓴꓽ ꓡ ꓐꓯ ꓖꓶ ꓠꓲ ꓓꓵꓽ ꓙꓽ ꓚꓱꓹ ꓓꓵꓽ ꓙꓽ ꓟꓽ ꓐ ꓡ꓿ ꓥ ꓠꓬ ꓮꓽ ꓜ ꓜ ꓖꓶ ꓠꓲ ꓕꓲ ꓡꓰ ꓫꓸ ꓕꓱ ꓟꓽ ꓐ ꓡ꓿ ꓫꓸ ꓕꓱˍ ꓐꓯ ꓖꓶ ꓠꓲ ꓚ ꓚ ꓕꓱ ꓕꓱ ꓟꓽ ꓐ ꓡ꓿ ꓞꓳ ꓛꓲ ꓤ ꓡꓰ ꓕꓲ ꓡꓰ ꓗ ꓡ꓿ ꓮꓽ ꓜ ꓜ ꓕꓲ ꓡꓰ ꓪꓴꓽ ꓡ ꓟ ꓗꓪ social interaction ꓐꓯˍ ꓟ ꓞꓳ ꓤ ꓔꓯ ꓜꓲ ꓡꓯꓽ ꓘꓳˍ ꓟ ꓗꓪ ꓫꓸ ꓔꓳ ꓡ ꓙꓳ ꓡ ꓕꓱ ꓡꓱ ꓗ ꓡ ꓢꓲ ꓠꓬꓲ ꓚꓲ ꓛꓬ ꓦꓲ ꓗꓪ ꓡꓰ ꓔꓬ ꓠꓲ ꓫꓵˍ ꓟ ꓥ ꓠꓬꓲ ꓡꓳ ꓖꓪ ꓠꓲꓹ ꓟꓽ ꓫꓵ ꓟꓲꓽ ꓬꓰ ꓠꓲꓹ ꓟꓽ ꓫꓵˍ ꓟ ꓕꓱ ꓡꓱ ꓙꓳ ꓡ ꓐ ꓡ ꓥ꓿ ꓖꓳ ꓡꓱ ꓠꓬꓲ ꓜꓽ ꓠꓱ ꓪꓴꓻ ꓔꓯ ꓣꓱꓽ ꓠꓬꓲ ꓜꓲ ꓠ ꓔꓲ ꓣꓱꓽ ꓝꓲˍ ꓕꓽ ꓠꓲ ꓬꓲ ꓪꓽ ꓐꓱ ꓙꓲ ꓣꓱꓽ ꓓꓴ ꓓꓽ ꓟ ꓒꓬꓱꓼ ꓡ ꓐ ꓡ ꓥ꓿ ꓜꓽ ꓟꓶ ꓓꓴ ꓬꓲ ꓡꓯ꓿